ꓕꓱ ꓟꓽ ꓠꓱ ꓕꓲ ꓟꓽ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓠꓴ ꓔꓬ ꓖꓴ ꓦꓲ ꓔꓯ ꓮ ꓕꓯ ꓥ ꓟꓲ ꓫꓸ ꓟꓳ ꓐꓯ ꓪ ꓡꓰ ꓝꓲ ꓐꓯ ꓟ ꓕꓲ ꓒꓳꓹ ꓗꓪ ꓐꓰ ꓢꓷ ꓙ ꓟꓳ ꓙ ꓩꓴ ꓡ ꓥꓳ꓿ ꓠꓲ ꓠꓹ ꓟ ꓬꓲꓼ ꓤ ꓠꓬꓲ ꓤ ꓐꓴ ꓮ ꓟꓶ ꓣꓳ ꓔꓬ ꓟ ꓦꓲ ꓔꓯ ꓕꓲ ꓑꓹ ꓤ ꓓꓴꓽ ꓙ ꓠꓬꓲ ꓡꓯ꓿ ꓣꓳ ꓚꓲ ꓛꓬ ꓦꓲ ꓟꓽ ꓥ ꓠꓬ ꓥꓪ ꓔ ꓟ ꓦꓲ ꓮ ꓡꓲ ꓫꓵꓽ ꓦꓲ ꓥ ꓡ ꓐꓰ ꓡꓰ ꓣꓳ ꓔꓬ ꓟ ꓦꓲ ꓥ ꓡꓳ꓿ ꓚꓵ ꓚꓵ ꓕꓱ ꓦꓲ ꓟꓽ ꓙꓳ ꓐꓯ ꓠꓽ ꓣꓳ ꓠꓬ ꓮ ꓡꓲ ꓗꓪ ꓔꓬ ꓥ ꓢꓷ꓾ ꓮ ꓡꓲ ꓗꓪ ꓬꓲꓼ ꓟꓶ ꓔꓬ ꓥ ꓢꓷ ꓣꓳ ꓓꓴꓽ ꓙ ꓠꓬꓲ ꓓꓴ ꓬꓲ ꓡꓯ꓿ ꓣꓳ ꓠꓯꓸꓼ ꓗꓪ ꓚꓲ ꓛꓬ ꓦꓲ ꓟꓽ ꓥ ꓠꓬ ꓥꓪ ꓔ ꓟ ꓦꓲ ꓙꓳ ꓟ ꓪꓴꓸ ꓠꓬꓲ ꓮ ꓟꓬ ꓗꓪ ꓛꓲ ꓣꓱꓽ ꓛꓰ ꓟꓶ ꓡ ꓐꓯ ꓟ ꓔꓯ ꓓꓴꓽ ꓙ ꓠꓬꓲ ꓠꓽ ꓗꓹ ꓡꓳ꓿ ꓖꓳ ꓟ ꓡꓰ ꓐꓰ ꓟꓽ ꓞꓲ ꓦꓲ ꓔꓯ ꓙꓲ ꓙꓲ ꓐꓰ ꓠꓬꓲ ꓠꓹ ꓗꓹ ꓟ ꓠꓬ ꓮ ꓡꓲ ꓕꓲ ꓙꓵꓹ ꓟ ꓥ ꓡ ꓓꓴꓽ ꓙ ꓠꓬꓲ ꓡꓯ꓿ ꓕꓱ ꓡꓱ ꓠꓬꓲ ꓠꓹ ꓢꓲ ꓫꓸ ꓟꓳ ꓪ ꓐꓰ ꓮ ꓟꓬ ꓧꓪ ꓐꓰ ꓗꓹ ꓡ ꓣꓳ ꓓꓴꓽ ꓙ ꓠꓬꓲ ꓡꓯ꓿ ꓥ ꓡꓳ꓿ ꓣꓳ ꓐꓴ ꓠꓬ ꓠꓱꓸ ꓐꓯꓼ ꓕꓲ ꓫꓵꓽ ꓫꓵꓽ ꓪ ꓡ ꓕꓯ ꓢꓲ ꓫꓸ ꓟꓳ ꓪ ꓐꓰ ꓐꓰ ꓖꓴ ꓔ ꓡꓳ꓿ ꓖꓳ ꓡꓱ ꓐꓰ ꓥ ꓟꓲ ꓣꓳ ꓔꓬ ꓖꓴ ꓦꓲ ꓔꓯ ꓫꓸ ꓟꓳ ꓪ ꓐꓰ ꓐꓰ ꓠꓹ ꓟ ꓣꓳ ꓟꓲ ꓡꓲ ꓗꓷ ꓡꓳ꓿ ꓠꓲꓹ ꓠꓴ ꓟ ꓬꓲꓼ ꓤ ꓠꓬꓲ ꓤ ꓐꓴ ꓠꓬꓲꓸ ꓠꓬꓲ ꓗꓪ ꓐꓰ ꓣꓳ ꓢꓯꓼ ꓦ ꓢꓲ ꓢꓯꓸ ꓔꓬ ꓟ ꓕ ꓑꓳꓸ ꓣꓳ ꓔꓬ ꓖꓴ ꓦꓲ ꓔꓯ ꓫꓸ ꓟꓳ ꓐꓰ ꓐꓰ ꓪ ꓡꓰ ꓝꓲ꓿ ꓦꓲ ꓠꓬ ꓟꓽ ꓐꓲ ꓜꓲꓼ ꓥ ꓟꓲ ꓒꓴ ꓫꓵ ꓟꓽ ꓙꓳ ꓥ ꓟꓲ ꓕꓱ ꓟ ꓠꓬ ꓣꓳ ꓦꓲ ꓥ ꓡꓳ꓿ ꓦꓲ ꓠꓬ ꓬꓲ ꓐꓽ ꓗꓪ ꓟꓶ ꓞꓹ ꓞꓹ ꓟ ꓟꓶ ꓦ ꓔꓬ ꓟ ꓕꓲ ꓫꓵꓽ ꓡꓰ ꓕꓲ ꓫꓵꓽ ꓔꓳꓹ ꓜꓳꓽ ꓡ ꓟ ꓮꓽ ꓙꓵ ꓔꓯ ꓗꓽ ꓔ ꓙ ꓖꓶ ꓡ ꓢꓲ ꓞꓳ ꓙꓳ ꓢꓯꓹ ꓔꓬ ꓝꓲ ꓟ ꓥ ꓡꓳ꓿ ꓢꓲ ꓡꓲ ꓐꓰ ꓔꓬ ꓝꓲ ꓟ ꓥ ꓡꓳ꓿ ꓖꓳ ꓡꓱ ꓐꓰ ꓥ ꓟꓲ ꓣꓳ ꓐꓴ ꓠꓬ ꓔꓬ ꓖꓴ ꓦꓲ ꓕꓱ ꓟ ꓔꓯ ꓟꓽ ꓚ ꓚ ꓔꓬ ꓗꓹ ꓟ ꓮ ꓟꓬ ꓙꓳ ꓡꓳ꓿ ꓖꓳ ꓟ ꓑꓶꓸ ꓓꓴ ꓠꓲꓹ ꓠꓴ ꓟ ꓬꓲꓼ ꓤ ꓠꓬꓲ ꓤ ꓐꓴ ꓮ ꓟꓶ ꓗꓪ ꓐꓰ ꓣꓳ ꓔꓬ ꓖꓴ ꓦꓲ ꓔꓯ ꓫꓸ ꓟꓳ ꓪ ꓐꓰ ꓣꓳ ꓠꓲꓹ ꓟ ꓗꓪ ꓐꓰ ꓐꓰ ꓪ ꓡꓰ ꓝꓲ ꓡꓯ꓿ ꓮ ꓟꓬ ꓛꓲ ꓟꓽ ꓐꓲ ꓜꓲꓼ ꓥ ꓟꓲ ꓣꓳ ꓦꓲ ꓥ ꓡꓳ꓿ ꓢꓴ ꓔꓬ ꓖꓴ ꓦꓲ ꓟꓽ ꓙꓳ ꓢꓲ ꓙ ꓖꓴ ꓙ ꓐꓽ ꓗꓪ ꓔꓬ ꓢꓴ ꓬꓲꓼ ꓔ ꓔꓬ ꓢꓴ ꓮ ꓟꓬ ꓔꓬ ꓡꓳ꓿ ꓬꓲ ꓪꓽ ꓐꓴ ꓕꓯꓽ ꓢꓲ ꓣꓳ ꓠꓬ ꓮꓽ ꓘꓶꓸ ꓣꓱꓽ ꓛꓰ ꓟꓶ ꓟ ꓥ ꓡꓳ꓿ ꓓ-ꓪꓴ ꓠꓬ ꓪꓴ-ꓢ ꓔꓯ ꓫꓸ ꓟꓳ ꓪꓴ-ꓢ ꓔꓯ ꓫꓱꓸ ꓖꓶ ꓖꓳ ꓗꓸ ꓠꓯꓸ ꓣꓳ ꓦꓲ ꓔꓯ ꓫꓸ ꓟꓳ ꓪ ꓐꓰ ꓐꓰ ꓪ ꓡꓰ ꓝꓲ꓿ ꓖꓳ ꓟ ꓑꓶꓸ ꓓꓴ ꓣꓳ ꓚꓲ ꓛꓬ ꓦꓲ ꓟꓽ ꓥ ꓠꓬ ꓥꓪ ꓔ ꓟ ꓦꓲ ꓙꓳ ꓕꓯ ꓫꓸ ꓟꓳ ꓐꓰ ꓐꓰ ꓢꓲ ꓗꓸ ꓛꓲ ꓛꓲ ꓡꓰ ꓔꓬ ꓠꓹ ꓟ ꓢꓯꓼ ꓕꓴ ꓙꓲ ꓓꓴ ꓬꓲ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳꓹ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓚ ꓢꓴ ꓠ ꓡꓳꓹ ꓖꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿